ꓢꓲ ꓒꓽ ꓠꓯ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓢꓯꓸ ꓬꓲꓼ ꓡ ꓝꓲˍ ꓟ ꓡ ꓞꓳ ꓢ ꓣꓳ ꓙꓳˍ ꓟ ꓗꓪ ꓐꓰ ꓝꓮꓲ ꓠꓹ ꓐ ꓠꓬꓲ ꓬꓰ-ꓢꓴ ꓢꓲ ꓒꓽ ꓢꓯꓸ ꓬꓲꓼ ꓡ ꓝꓲˍ ꓟ ꓚ ꓟꓲꓽ ꓠꓬ ꓟꓲꓽ ꓛꓵꓽ ꓟ ꓬꓲ ꓮ ꓐꓲ ꓔꓯ ꓬꓰ-ꓢꓴ ꓢꓲ ꓒꓽ ꓢꓯꓸ ꓬꓲꓼ ꓡ ꓝꓲˍ ꓟ ꓚ ꓟꓲꓽ ꓥ ꓡꓳ꓿ ꓕꓲ ꓠꓬꓲ ꓙꓳˍ ꓕꓯ ꓬꓰ-ꓢꓴ ꓢꓲ ꓒꓽ ꓠꓬ ꓬꓲ ꓙꓰ ꓔꓬ ꓟ ꓙ ꓖꓴ ꓗꓪ ꓟꓲꓽ ꓛꓵꓽ ꓟ ꓕꓲ ꓣꓳ ꓬꓲ ꓮ ꓐꓲ ꓔꓯ ꓫꓱ ꓟꓳ ꓫ ꓔꓱꓹ ꓠꓹ ꓟ ꓐꓱ ꓶ ꓗꓳꓸ ꓬꓰˍ ꓟ ꓠꓲ ꓔꓳꓹ ꓜꓳꓽˍ ꓡꓳ꓿ ꓕꓱ ꓡꓱ ꓔꓳꓹ ꓜꓳꓽˍ ꓕꓯ ꓬꓰ-ꓢꓴ ꓢꓲ ꓒꓽ ꓠꓬ ꓟꓲꓽ ꓛꓵꓽ ꓟ ꓔꓯ ꓫꓱꓸ ꓤ ꓡꓳ꓿ ꓖꓳ ꓟ ꓑꓳꓸ ꓓꓴ ꓬꓲ ꓮ ꓐꓲ ꓔꓯ ꓢꓯꓸ ꓬꓲꓼ ꓡ ꓠꓹ ꓟ ꓐꓱ ꓶ ꓬꓰ-ꓢꓴ ꓢꓲ ꓒꓽ ꓠꓬ ꓶꓼ ꓥꓳ ꓙꓱꓽ ꓖꓶˍ ꓡꓳ꓿ ꓶꓼ ꓥꓳ ꓙꓱꓽ ꓖꓶˍ ꓟ ꓡꓰ ꓐꓰ ꓟꓲꓽ ꓛꓵꓽ ꓟ ꓬꓲ ꓮ ꓐꓲ ꓠꓬ ꓫꓱꓽˍ ꓟ ꓗꓪ ꓐꓰ ꓢꓯꓸ ꓬꓲꓼ ꓡ ꓢꓲ ꓠꓲ ꓟꓲꓽ ꓛꓵꓽ ꓟ ꓔꓯ ꓬꓰ-ꓢꓴ ꓢꓲ ꓒꓽ ꓡꓰ ꓠꓲꓹ ꓗꓴ ꓖꓶˍ ꓡꓳ꓿ ꓟꓲꓽ ꓛꓵꓽ ꓟ ꓥ ꓟꓲ ꓠꓲꓹ ꓗꓴ ꓓꓴ ꓓꓽ ꓟ ꓪ ꓢꓲ ꓠꓲ ꓢꓲ ꓒꓽ ꓔꓯ ꓫꓸ ꓟꓳ ꓓꓴ ꓟꓲ ꓓꓳꓽ ꓖꓶ ꓓꓴ ꓒꓲꓼ ꓡ ꓡꓳ꓿ ꓚ ꓟꓲꓽ ꓕꓳ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓽ ꓐ ꓕꓲ ꓬꓰ-ꓢꓴ ꓢꓲ ꓒꓽ ꓠꓬ ꓥꓳ ꓡꓳꓸ ꓓꓴ ꓖꓴ ꓬꓰ ꓢꓲ ꓠꓲ ꓥꓳ ꓡꓳꓸ ꓓꓴ ꓟꓽ ꓙꓳ ꓠꓲꓹ ꓟ ꓫꓸ ꓔꓬ ꓢꓴ ꓐꓴ ꓒ ꓕꓲ ꓗꓪ ꓶꓼ ꓥꓳ ꓙꓱꓽ ꓖꓶ ꓠꓲꓹ ꓫꓵ ꓢꓴ ꓠꓲꓹ ꓗꓴ ꓖꓶ ꓠꓲꓹ ꓫꓵ ꓢꓴ ꓢꓲ ꓒꓽ ꓥ ꓡꓳ ꓐꓰ ꓣꓳ ꓢꓳ ꓣꓴ ꓪ ꓡꓳ꓿ ꓟꓲꓽ ꓛꓵꓽ ꓟ ꓕꓱ ꓕꓲ ꓣꓳ ꓥ ꓟꓲ ꓬꓲ ꓠꓬ ꓕꓲ ꓣꓳ ꓤ ꓙꓳˍ ꓟ ꓮ ꓐꓲ ꓫꓵꓻ ꓘꓶꓽ ꓬꓰ ꓕꓯ ꓮ ꓘꓶꓸ ꓠꓲꓹ ꓟ ꓫꓸ ꓡꓳ꓿ ꓥꓳ ꓡꓳꓸ ꓓꓴ ꓟꓽ ꓙꓳ ꓗꓷ ꓬꓰ ꓗꓪ ꓛꓲ ꓬꓲ ꓠꓬ ꓠꓲꓹ ꓟ ꓫꓸ ꓔꓬ ꓡꓳ꓿ ꓕꓱ ꓡꓱ ꓠꓲꓹ ꓟ ꓫꓸ ꓔꓬ ꓕꓯ ꓬꓰ-ꓢꓴ ꓢꓲ ꓒꓽ ꓠꓲ ꓔꓳꓹ ꓜꓳꓽ ꓢꓲ ꓠꓲ ꓬꓰ-ꓢꓴ ꓢꓲ ꓒꓽ ꓠꓬ ꓬꓲ ꓔꓯ ꓫꓱꓸ ꓤˍ ꓟ ꓗꓪ ꓐꓰ ꓠꓲꓹ ꓗꓴ ꓖꓶˍ ꓡꓳ꓿ ꓖꓳ ꓟ ꓡꓰ ꓐꓰ ꓠꓬꓲꓸ ꓠꓬꓲ ꓣꓳ ꓘꓴꓽ ꓠꓯꓸꓼ ꓗꓪ ꓥ ꓟꓲ ꓮ ꓡꓲ ꓫꓵꓽ ꓠꓲꓹ ꓟ ꓫꓸ ꓓꓴ ꓙꓳˍ ꓥ ꓟꓲ ꓮꓽ ꓟ ꓟꓽ ꓢꓷꓸ ꓥ ꓟꓲ ꓮꓽ ꓟ ꓡꓰ ꓣꓳ ꓠꓲꓹ ꓟ ꓫꓸ ꓟ ꓔꓯ ꓠꓲꓹ ꓗꓴ ꓟꓽ ꓖꓶ ꓐ ꓡ ꓥ ꓟꓲ ꓬꓰ-ꓢꓴ ꓢꓲ ꓒꓽ ꓙꓳˍ ꓡꓳ꓿ ꓬꓰ-ꓢꓴ ꓢꓲ ꓒꓽ ꓠꓬ ꓣꓳ ꓔꓯ ꓠꓲꓹ ꓗꓴ ꓖꓶ ꓐ ꓡ ꓢꓴ ꓥ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓠꓴ ꓠꓬ ꓠꓲꓽ ꓖꓴ ꓢꓴ ꓥ ꓡ ꓪꓴ-ꓢ ꓦ ꓡꓱ ꓢꓴ ꓥ ꓡ ꓮ ꓡꓲ ꓫꓵꓽ ꓦ ꓡꓱ ꓙꓱꓹ ꓗꓪ ꓠꓴ ꓠꓬ ꓦꓰꓼ ꓢ ꓔꓬ ꓡꓳ꓿ ꓢꓲ ꓒꓽ ꓔꓯ ꓢꓰꓸ ꓢꓴ ꓥ ꓟꓲ ꓠꓻ ꓓꓴ ꓙꓳ ꓗꓴˍ ꓡꓳ꓿ ꓠꓲꓽ ꓖꓴ ꓢꓴ ꓥ ꓟꓲ ꓠꓻ ꓓꓴ ꓙꓳ ꓗꓴˍ ꓡꓳ꓿ ꓮꓸ ꓫꓵ ꓔ ꓠꓲ ꓕꓱ ꓡꓱ ꓔꓳꓹ ꓜꓳꓽˍ ꓡꓳ꓿ ꓟꓲ ꓠꓯ ꓗꓪ ꓟꓽ ꓫꓵ ꓢꓲꓽ ꓢꓯꓸ ꓔꓬ ꓟ ꓦꓬꓼ ꓠꓬꓲ ꓗꓪ ꓟꓲ ꓠꓯ ꓕꓱ ꓟ ꓠꓬ ꓠꓲꓽ ꓡꓰ ꓙꓵꓽ ꓙꓽˍ ꓟ ꓟꓲ ꓠꓯ ꓥ ꓡꓳ꓿ ꓟꓲꓽ ꓪ ꓔꓲ ꓢ-ꓓꓯ ꓡꓰ ꓙꓵꓽ ꓙꓽˍ ꓟ ꓟꓲ ꓠꓯ ꓕꓱ ꓟ ꓗꓪ ꓟꓲꓽ ꓡꓰ ꓣꓳ ꓔꓯ ꓠꓲꓹ ꓗꓴˍ ꓟ ꓗꓹ ꓛꓲ ꓓꓴ ꓟ ꓖꓶ ꓐ ꓡ꓿ ꓟꓲ ꓠꓯ ꓗꓪ ꓥ ꓟꓲ ꓠꓲꓽ ꓐꓯˍ ꓟ ꓠꓬ ꓮꓸ ꓔꓲꓸ ꓤ ꓖꓶ ꓢꓲ ꓮꓽ ꓟꓬꓹ ꓣꓴ ꓙꓽˍ ꓡꓳ꓿ ꓪꓴ-ꓢ ꓦ ꓡꓱ ꓢꓴ ꓐꓴ ꓥ ꓟꓲ ꓟꓲ ꓠꓯ ꓗꓪ ꓪꓴ-ꓢ ꓔꓯ ꓦ ꓡꓱˍ ꓕꓯ ꓟꓽ ꓫꓵꓸ ꓢꓲ ꓢꓯꓸ ꓔꓬ ꓟ ꓦꓬꓼ ꓠꓬꓲ ꓗꓪ ꓟꓲ ꓠꓯ ꓗꓪ ꓟ ꓪꓴꓽ ꓧꓶ ꓓꓴ ꓠꓲꓹ ꓟ ꓫꓸ ꓓꓴ ꓠꓲꓽ ꓪ ꓔꓲ ꓢ-ꓓꓯ ꓗꓪ ꓐꓰ ꓓꓶꓽ ꓡ ꓟ ꓗꓪ ꓐꓰ ꓠꓲꓹ ꓗꓴ ꓓꓴ ꓟꓽ ꓙꓳ ꓔꓳꓹ ꓜꓳꓽ ꓔꓬ ꓡ꓿ ꓠꓲꓽ ꓗꓪ ꓐꓰ ꓠꓴ ꓠꓻ ꓓꓴ ꓔꓯ ꓟꓽ ꓫꓬꓹ ꓖꓶ ꓐ ꓡ꓿ ꓬꓰ-ꓢꓴ ꓢꓲ ꓒꓽ ꓫꓬꓹ ꓖꓶ ꓐ ꓡ ꓡꓳ꓿ ꓬꓰ-ꓢꓴ ꓢꓲ ꓒꓽ ꓠꓬ ꓣꓳ ꓔꓯ ꓫꓴꓹ ꓣꓳ ꓢꓴ ꓕꓲ ꓞꓲꓼ ꓕꓲ ꓑ ꓢꓯꓼ ꓟꓬ ꓖꓶ ꓢꓴ ꓟꓽ ꓫꓵꓸ ꓢꓲ ꓢꓯꓸ ꓔꓬ ꓟ ꓦꓬꓼ ꓠꓬꓲ ꓗꓪ ꓥ ꓟꓲ ꓣꓳ ꓠꓲꓹ ꓟ ꓐꓶꓽ ꓗꓪ ꓛꓲ ꓠꓹ ꓟ ꓠꓻ ꓓꓴ ꓣꓳ ꓧꓪ ꓖꓳ ꓓꓱ ꓗꓪ ꓠꓹ ꓟ ꓠꓻ ꓓꓴ ꓔꓯ ꓡ ꓞꓳ ꓗꓪ ꓐꓰ ꓟꓽ ꓫꓬꓹ ꓖꓶ ꓐ ꓡ ꓟ ꓔꓯ ꓙꓳ ꓢꓲ ꓒꓽ ꓬꓰ-ꓢꓴ ꓠꓬ ꓫꓬꓹ ꓖꓶ ꓐ ꓡ ꓡꓳ ꓐꓰ ꓬꓲꓼ ꓠꓬꓲꓸ ꓢꓯꓼ ꓖꓶ ꓩꓴ ꓡ ꓡꓳ꓿ ꓬꓲ ꓟꓵ ꓡꓱ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓟꓵꓽ ꓛꓵꓽ ꓟ ꓕꓱ ꓟ ꓠꓬ ꓬꓲ ꓤ ꓕꓱ ꓟ ꓔꓯ ꓫꓵꓻ ꓘꓶꓽ ꓬꓰˍ ꓟ ꓑꓶꓸ ꓓꓴ ꓟꓲ ꓠꓯ ꓗꓪ ꓫꓸ ꓔꓱꓸ ꓠꓹ ꓟ ꓐꓱ ꓖꓶ ꓔꓯꓹ ꓬꓰˍ ꓡꓳ꓿ ꓖꓳ ꓡꓱ ꓥ ꓟꓲ ꓬꓰ-ꓢꓴ ꓢꓲ ꓒꓽ ꓠꓲ ꓔꓳꓹ ꓜꓳꓽˍ ꓕꓯ ꓬꓲ ꓤ ꓠꓱ ꓕꓱ ꓟ ꓠꓬ ꓟꓲ ꓠꓯ ꓗꓪ ꓟꓽ ꓫꓸ ꓔꓱꓸ ꓔꓱꓸ ꓐꓰ ꓬꓲ ꓮꓳ ꓟꓶꓽ ꓗꓪ ꓝꓮꓲ ꓕꓲ ꓧꓪꓹ ꓪꓳꓻ ꓪˍ ꓟ ꓮ ꓶꓼ ꓤ ꓫꓴꓹ ꓤ ꓘꓳ ꓣꓴ ꓟꓶˍ ꓡꓳ꓿ ꓖꓳ ꓟ ꓡꓰ ꓐꓰ ꓠꓬꓲꓸ ꓠꓬꓲ ꓠꓴ ꓘꓴꓽ ꓠꓯꓸꓼ ꓗꓪ ꓮ ꓡꓲ ꓫꓵꓽ ꓠꓲꓹ ꓟ ꓫꓸ ꓓꓴ ꓪꓴꓽ ꓧꓶ ꓓꓴ ꓠꓻ ꓓꓴ ꓕꓱ ꓟ ꓑꓶꓸ ꓓꓴ ꓛꓵꓽ ꓬꓰ ꓐꓬ ꓬꓰˍ ꓟ ꓡꓰ ꓐꓰ ꓔꓳꓹ ꓜꓳꓽ ꓔꓬ ꓡ꓿ ꓬꓰ-ꓢꓴ ꓢꓲ ꓒꓽ ꓠꓯꓸꓼ ꓗꓪ ꓬꓰ-ꓢꓴ ꓢꓲ ꓒꓽ ꓡꓰ ꓠꓴ ꓔꓯ ꓶꓼ ꓥꓳꓽ ꓙꓱꓽ ꓖꓶ ꓠꓲꓹ ꓫꓵˍ ꓡꓳ꓿ ꓬꓰ-ꓢꓴ ꓢꓲ ꓒꓽ ꓡꓰ ꓠꓴ ꓔꓯ ꓶꓼ ꓥꓳꓽ ꓙꓱꓽ ꓖꓶ ꓡ ꓕꓯ ꓠꓬ ꓠꓴ ꓘꓴꓽ ꓠꓯꓸꓼ ꓗꓪ ꓠꓻ ꓓꓴ ꓠꓬ ꓛꓵꓽ ꓬꓰ ꓐꓬ ꓬꓰˍ ꓟ ꓕꓱ ꓟ ꓠꓬ ꓝꓮꓲ ꓕꓲ ꓧꓪꓹ ꓢꓯꓸ ꓡ ꓢꓲ ꓠꓲ ꓠꓴ ꓐꓱ ꓶ ꓗꓹ ꓛꓲ ꓓꓴ ꓠꓲꓹ ꓗꓴ ꓓꓴ ꓑꓶꓸ ꓬꓰ ꓠꓹ ꓟ ꓐꓱ ꓶ ꓬꓰ-ꓢꓴ ꓢꓲ ꓒꓽ ꓠꓬ ꓬꓰ ꓙ ꓐ ꓡ ꓢꓴ ꓚꓴꓸ ꓢꓲ ꓒꓽ ꓥ ꓡꓳ꓿ ꓟꓵꓽ ꓛꓵꓽ ꓟ ꓬꓲ ꓮ ꓐꓲ ꓕꓱ ꓟ ꓠꓬ ꓧꓪ ꓖꓳ ꓓꓱ ꓗꓪ ꓫꓵꓸ ꓘꓶꓽ ꓬꓰˍ ꓡꓳ꓿ ꓖꓳ ꓡꓱ ꓥ ꓟꓲ ꓢꓯꓸ ꓬꓲꓼ ꓡ ꓡꓳ꓿ ꓕꓲ ꓞꓲꓼ ꓕꓲ ꓑ ꓢꓯꓼ ꓟꓬ ꓥ ꓟꓲ ꓟꓵꓽ ꓛꓵꓽ ꓟ ꓔꓯ ꓥ ꓟꓲ ꓖꓶˍ ꓡꓳ꓿ ꓬꓲ ꓮ ꓐꓲ ꓔꓯ ꓥ ꓟꓲ ꓖꓶˍ ꓡꓳ꓿ ꓖꓳ ꓟ ꓡꓰ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓥ ꓟꓲ ꓪꓴ-ꓢ ꓔꓯ ꓦ ꓡꓱ ꓠꓲ ꓠꓲꓽ ꓖꓴ ꓢꓴ ꓐꓴ ꓥ ꓟꓲ ꓠꓲꓽ ꓠꓬ ꓠꓴ ꓔꓯ ꓕꓲ ꓞꓲꓼ ꓕꓲ ꓑ ꓢꓯꓼ ꓟꓬ ꓟꓽ ꓖꓶ ꓐ ꓡ꓿ ꓟꓲ ꓠꓯ ꓗꓪ ꓠꓴ ꓔꓯ ꓜꓽ ꓢ ꓓꓳ ꓢ ꓠꓹ ꓟ ꓐꓱ ꓶ ꓬꓲ ꓠꓬ ꓮꓸ ꓔꓬ ꓖꓶˍ ꓡꓳ꓿ ꓝꓮꓲ ꓮꓽ ꓟꓬꓹ ꓣꓴ ꓜꓽ ꓬꓰˍ ꓡꓳ꓿ ꓕꓱ ꓡꓱ ꓫꓵꓽ ꓗꓪ ꓐꓰ ꓠꓴ ꓡꓲꓹ ꓬꓯꓼ ꓠꓲꓹ ꓫꓵˍ ꓡꓳ ꓐꓰ ꓐꓯ ꓕꓯ ꓠꓬ ꓬꓰ-ꓢꓴ ꓢꓲ ꓒꓽ ꓔꓯ ꓘꓳ ꓣꓴ ꓠꓬꓲ ꓖꓴ ꓖꓶ꓿ ꓖꓳ ꓡꓱ ꓕꓯ ꓠꓬ ꓬꓰ-ꓢꓴ ꓢꓲ ꓒꓽ ꓠꓬ ꓟꓲ ꓠꓯ ꓗꓪ ꓢꓯꓸ ꓔꓬ ꓕꓯ ꓥ ꓟꓲ ꓠꓴ ꓔꓯ ꓶꓼ ꓥꓳ ꓙꓱꓽ ꓖꓶ ꓐ ꓡ ꓥꓳ꓿ ꓠꓴ ꓘꓴꓽ ꓠꓯꓸ ꓗꓪ ꓙꓳˍ ꓟ ꓠꓻ ꓓꓴ꓾ ꓠꓲꓹ ꓟ ꓠꓻ ꓓꓴ꓾ ꓧꓪꓽ ꓖꓳ ꓓꓴ ꓠꓻ ꓓꓴ꓾ ꓒꓴ ꓫꓵ ꓧꓪ ꓜꓽ ꓧꓪ ꓓꓳˍ ꓟ ꓗꓪ ꓠꓻ ꓓꓴ ꓮꓽ ꓙꓵ ꓡꓰ ꓔꓯ ꓥ ꓟꓲ ꓪꓴ-ꓢ ꓠꓬ ꓠꓴ ꓔꓯ ꓠꓻ ꓫꓸ ꓖꓶ ꓐ ꓡ ꓡꓳ꓿ ꓕꓲ ꓞꓲꓼ ꓕꓲ ꓑ ꓢꓯꓼ ꓟꓬ ꓥ ꓟꓲ ꓖꓶ ꓐ ꓡ ꓡꓳ꓿ ꓬꓰ-ꓢꓴ ꓢꓲ ꓒꓽ ꓠꓬ ꓟꓵꓽ ꓛꓵꓽ ꓟ ꓬꓲ ꓪꓽ ꓠꓬꓲꓽ ꓟꓸ ꓡ ꓫꓵꓻ ꓧꓹ ꓧꓹ ꓢꓲ ꓠꓲ ꓛꓵꓽ ꓬꓰ ꓐꓬ ꓬꓰ ꓠꓹ ꓟ ꓗꓪ ꓐꓰ ꓟꓽ ꓛꓵꓽ ꓟꓽ ꓐꓬ ꓬꓰ ꓠꓹ ꓟ ꓐꓱ ꓶ ꓶꓼ ꓥꓳꓽ ꓙꓱꓽ ꓖꓶˍ ꓟ ꓡꓰ ꓐꓰ ꓠꓬꓲꓸ ꓠꓬꓲ ꓠꓲꓹ ꓠꓵˍ ꓟ ꓣꓳꓽ ꓡꓲ ꓢꓴ ꓬꓲꓼ ꓤ ꓠꓬꓲ ꓤ ꓐꓴ ꓣꓳꓽ ꓠꓬ ꓕꓲ ꓞꓲꓼ ꓕꓲ ꓑ ꓢꓯꓼ ꓟꓬ ꓗꓪ ꓥ ꓟꓲ ꓟꓽ ꓛꓵꓽ ꓟꓽ ꓐꓬ ꓬꓰˍ ꓟ ꓪꓴ-ꓢ ꓗꓪ ꓐꓰ ꓖꓶˍ ꓟ ꓢꓯꓼ ꓟꓬ ꓪ ꓠꓹ ꓟ ꓐꓱ ꓶ ꓟꓲ ꓠꓯ ꓗꓪ ꓟꓽ ꓫꓴ ꓢꓲꓽ ꓢꓯꓸ ꓔꓬ ꓟ ꓦꓬꓼ ꓠꓬꓲ ꓗꓪ ꓥ ꓟꓲ ꓛꓵꓽ ꓬꓰ ꓐꓬ ꓬꓰˍ ꓟ ꓡꓰ ꓐꓰ ꓠꓲꓹ ꓟ ꓫꓸ ꓔꓬ ꓟ ꓗꓪ ꓐꓰ ꓠꓲꓹ ꓗꓴ ꓓꓴ ꓪ ꓠꓹ ꓟ ꓐꓱ ꓶ ꓬꓰ-ꓢꓴ ꓢꓲ ꓒꓽ ꓔꓯ ꓪꓴꓸ ꓓꓵ ꓕꓱ ꓡꓯ꓾ ꓬꓰ-ꓢꓴ ꓢꓲ ꓒꓽ ꓔꓯ ꓓꓵꓽ ꓙꓽ ꓒꓳꓹ ꓬꓲꓼ ꓡ ꓡꓯ ꓐꓰ ꓠꓱꓽ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿